ᑕᑯᒋᓇᐃ. ᑕᑯᒋᓇᐃ. ᐃᓚᖏᓛᓕ ᓯᓚᒥ ᐃᒃᑮᓇᖅᓯᕙᓪᓕᐊᓱᐃᓐᓇᕆᒃᑯ. ᐊᕼᐊᐃᓛ ᓇᑯᕐᒦᔾᔪᐊᖅ ᐃᓪᓗᒥᐅᑕᖅᐱᒐᑦᓴ ᐅᖅᑰᔪᐊᐱᒻᒥ ᐊᕼᐊᐃᓛ ᐊᐃ. ᐄ, ᑕᐃᒪ ᐅᖃᖅᑎᐊᖁᑎᑦ. ᔮᓂ. ᐊᐃ, ᐊᕼᐊᐃᓛ ᑭᓯᐊᓂ ᐅᕙᑦᓯᐊᕈᐊᓗᒃ ᒥᐅᑕᐅᑎᓪᓗᑕ ᐃᓚᖏᓛᓕ ᖃᒪᓂ ᓄᓇᐅᑉ ᐃᓗᐊᓂ ᓱᓪᓗᒃᑯᑖᒥᐅᑕᐅᒐᔭᖅᑐᖓ ᐊᒻᒪᑦᑕᐅᖅ ᐅᑭᐅᓕᒫᑦᓯᐊᖓ ᓯᓂᒐᔭᖅᑐᖓ. ᐊᒻᒪᑦᑕᐅᖅ ᓂᕿᓕᒫᕌᐱᖓᐃ ᓄᐊᖅᓯᒪᒐᔭᖅᑕᒃᑲ ᓯᓂᓚᐅᙱᓐᓂᓐᓂ. ᐊᑐᐃᓐᓇᐅᒐᔭᖅᑐᖅ ᑕᐅᓇᓂ ᓱᓪᓗᒃᑯᑖᒥ ᓯᓂᓚᐅᕐᓇᖓ. ᐊᓱᐃᓕ ᐊᐅᔭᓕᒫᕌᓗᒃ ᓴᓇᒋᐊᖃᕋᔭ, ᐊᓱᐃᓕ ᐊᐅᔭᓕᒫᕌᓗᒃ ᐊᒡᒐᒋᐊᖃᕋᔭᖅᑐᖓ ᑕᑯᒋᓪᓕ. ᐄ, ᐊᐃᓛ ᔮᓂ. ᐄ, ᐅᐊᑦᑎᐊᕈᓪᓕ ᖃᒻᒪᒥᐅᑕᐅᕙᓚᐅᖅᓯᒪᒻᒥᔪᒍᓪᓕ. ᐊᑕᐃᓛᑦᓯᐊ ᑭᓲᒻᒪᑦ ᖃᒻᒪ? ᐄ, ᑖᓐᓇ ᑕᐃᒪ ᐅᖃᖅᑎᐊᖅᑐᑎᑦ ᔮᓂ ᖃᒻᒪ ᓴᓇᔭᐅᓚᐅᖅᓯᒪᔪᖅ ᐅᐊᑦᑎᐊᕙᒃ ᓯᕗᓂᑦᑎᓐᓂ. ᐊᕼᐊ. ᓯᕗᓂᑦᑎᓐᓂ. ᐊᕼᐊᓕ, ᐅᓇᑎᑐᑦ ᑕᕝᕙ ᐃᓪᓗᑦᓯᐊᕙᓗ. ᑕ ᖃᒻᒪᒥᑉᐱᑦ ᑕᒪᓐᓇ? ᐊᐃ, ᒫᓐᓇ ᐃᓪᓗᒦᑦᑐᒍᓪᓕ ᒫᓐᓇ ᓴᓇᔭᐅᓯᒪᓕᕐᒪᑕ ᒪᒃᑯᐊ ᐃᓪᓗᐃᑦ ᓄᑖᖑᔪᑦ. ᖃᒻᒪᒥᓪᓕ ᑭᓲᓘᔭᓐᓄᑦ ᐋᖅᑭᒃᓯᕕᒋᖃᑦᑕᓚᐅᖅᓯᒪᔭᕗᑦ ᐸᐃᑉᐹᓗᒃ ᐃᓪᓗᒐᒻᒥᐅᑕᐅᖃᑦᑕᓚᖅᑯᒍᑦ ᐅᑭᐅᖑᓕᕋᐃᒻᒪᑦ, ᑕᐃᒪᐃᓗᒃᐸᓚᐅᖅᓯᒪᔪᒍᑦ, ᐃᒪᖃᕋᑖᓗᒃ ᐸᓂ, ᐊᒻᒪ ᐸᐃᑉᐹᒥ ᓂᐱᑐᖃᑦᓯᒪᑦᓯᔪᒍᑦ ᖃᒻᒪᐅᒃ ᐃᓛ ᑕᐃᒪ ᐊᒻᒪᓗ ᐅᖅᑰᔭᐅᑎᖃᑦᑐᐃᓐᓇᖃᑦᑕᓚᐅᖅᓯᒪᔪᒍᑦ ᖁᓪᓕᒻᒥ, ᐅᖅᓱᒧᑦ ᐃᑯᒪᑏᓐᓇᖅᑐᒍᑦ ᐅᖅᓱᖃᐃᓐᓇᖃᑦᑕᕆᐊᖃᓘᒻᒥᒐᑦᑕ. ᐊᕼᐊ, ᐊᓱ. ᐊᕼᐊ, ᐃᓛ ᓱ ᑕᐃᒪ ᓴᓇᔭᐅᓯᒪᖃᑦᑕᖅᑐᒥᓂᖅ ᐃᓚᖏᓛᓕ ᑕᑯᓐᓇᙳᐊᑦᓯᐊᕙᓕᖅᑐᖓ, ᐃᓪᓗᑦᓯᐊᕙᓗᒻᒥᕗᖕᓂᐊᖁᖓᓂ, ᐊᕼᐊ, ᑕᑯᓐᓇᙳᐊᓕᖅᑐᖓᓕ. ᑕ, ᐃᒃᑯᐊᓕ ᖃᓄᐊᓗᒃ ᓴᓇᔭᐅᖃᑦᑕᖅᑐᒥᓂᖅ ᓄᓐᓄᑦ? ᐄ, ᐅᐊᑦᑎᐊᕈ ᓴᐅᓂᒥᓇᓂ ᐅᐊᑦᑎᑉᐸᓚᐅᖅᓯᒪᔪᐃᑦ ᖃᒻᒪᒧᑦ ᐊᕝᕕᒻᒧᑦ, ᐊᕝᕕᐊᕐᒧᑦ ᓴᐅᓂᒥᓇᓂ ᑕᐃᒪ ᐅᐊᑦᑎᑉᐸᓚᐅᖅᓯᒪᔪᐃᑦᑕᐅᖅ. ᐊᒻᒪᓗ ᐊᕙᓗ ᐅᔭᕋᓱᔾᔪᖃᑦᑕᓐᓂᒃ ᐊᕙᓗᖑᒍᑦ. ᐆ, ᐊᕝᕕᐅᑉ ᓴᐅᓂᐊᓗᖏᓐᓂ. ᐊᖏᔪᕐᔪᐊᒥᓂᕐᔪᐊᖑᕙᓪᓚᐃᔪᖅ ᖃᒻᒪᐃᑦ. ᐄ, ᐊᕐᓇᓄᐊᒧᑦ ᓱᕈᓰ. ᖃᒻᒪᐅᒃ ᐊᕙᓗᖃᑦᑕᑦᑕᐅᕙᑦᑕᔪᔪᖅ. ᑭᓪᓚᖃᙱᒃᑲᓗᐊᒻᒪᖔᑦ ᑕᕝᕙ ᖃᒻᒪᒥ. ᐆ, ᐊᓱᒻᒪᕆᒃ, ᐅᐊᐃᒃ, ᐃᓛᖏᓛᓕ ᐃᓛ. ᐆ, ᐊᕼᐊᐃᓛ, ᐊᓱᓕ ᑕᐃᒪᐃᖃᑦᑕᖅᑐᒥᓂᖅ, ᐊᓱ ᑕᐃᒪ ᐅᖃᖃᑦᑕᕋᕕᑦ, ᐊᑦᓱᕕᔾᔪᐊᕌᓗᒃ, ᐃᖅᑲᓇᐃᔮᖃᕐᓇᒥᓂᕗᓗ ᖃᒻᒪᓕᐅᕐᓗᓂ. ᐊᕼᐊᐃᓛ, ᐊᕼᐊᐃᓛ, ᖃᓄᐊᓗᒃᑭᐊᖅ ᓴᓇᖃᑦᑕᖅᑐᒥᓂᖅ ᐊᑕᐅᓯᖅ ᖃᒻᒪᒥ, ᐅᑭᐅᓕᒫᕌᓗᒃ ᐊᑕᑦᑕᖅᑯᖅ. ᐅᐊ, ᐱᓯᒃᑳᒥᓂᒃ. ᐊᐃᕕᖅ. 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 ᐊᒻᒪ ᐅᑭ ᐅᐱᕐᖔᖑᓕᕋᐃᒻᒪ ᐊᖑᑎᖏᑦ 7-ᒥᐅᑦ ᐱᓚᑉᐸᓚᐅᖅᓯᒪᔪᐃᑦ ᐊᐳᑎᒧᑦ. ᐊᓱ. ᐄ. ᑕᒫᓂ ᖃᒻᒪᐅᖅ ᓯᓚᑖ ᐲᔭᕋᐃᒻᒪ ᐊᓄᕆᒧᑦ ᐊᒻᒪᓗ ᐆᒪᔪᒧᑦ ᐲᔭᑦᑕᐅᕙᓚᐅᖅᑐᑦ ᐊᖅᑕᐅᑲᓐᓂᕆᐊᖃᕋᑦᑕᓚᐅᖅᑐᑦ ᐊᒻᒪᓗ ᐅᑭᐅᒃᑯᑦ ᐊᒃᑲᔭᓐᓂᖅᑐᐊᓘᖃᑦᑕᓚᐅᕐᒥᔪᖅ. ᐊᕼᐊ, ᐊᓱ, ᐊᓱᓕ ᒫᓐᓇ ᐊᑲᐅᑦᓴᙱᑦᑐᖅᐹᓘᒋᐊᖃᙱᒃᑲᓗᐊᖅᑐᖓ ᑕᕝᕙᓂ ᐃᓪᓗᐊᐱᑎᓂ ᐅᓇ, ᐃᓪᓗᐊᐱᕗᑦ ᐅᖅᑰᔪᐊᐱᒃ, ᐊᕼᐊᐃᓛ ᐃᓪᓗᐊᐱᕗᑦ, ᐊᕼᐊᐃᓛ, ᐊᓱᓕ ᐅᕙᑦᓯᐊᕈ ᐊᓱᐃᒃᑯᐊ ᐃᖅᑲᓇᐃᔭᕕᔾᔪᐊᕋᑦᑕᖅᑐᒥᓂᖅ, ᐊᕼᐊᐃᓛ, ᐄ, ᐅᖅᑰᑦᑕᐅᖃᑦᑕᖅᑐᒥᓂᐊᐱᒃ, ᐊᕼᐊᐃᓛ, ᐊᓱᓕ, ᐊᓱᐃᒃᑯᐊᑦᑕᐅᖅ ᐃᓱᒪᒋᐊᖃᑦᑕᕋᓗᐊᒃᑲ, ᐅᕙᑦᓯᐊᕈ, ᐊᕕᙵᐃ ᓯᕗᓪᓕᒥᓂᒃᑲ, ᐊᕼᐊᐃᓛ ᐊᓱᐃᒃᑯᐊ ᐃᖅᑲᓇᐃᔭᕕᔾᔪᐊᕋᑦᑕᖅᑐᒥᓂᖅ, ᐊᑯᓂᐊᓗᒃ ᓱᓗᒃᑯᑖᓕᐅᕋᑦᑕᖅᑐᒥᓂᖅ ᐃᓪᓗᐊᓂ. ᐄ, ᐊᓱ ᑕᖅᑭᓕᒫᒐᓴᐅᓂᖅᑲᐃ ᐊᒡᒐᕋᑦᑕᖅᑐᒥᓂᖅ. ᐄ, ᔮᓂ, ᑕᐃᒪ ᐃᓱᒪᑦᑎᐊᕕᑦ, ᐅᕙᑦᓯᐊᕈᓚᐅᖅᑐᓕ. ᖃᒻᒪᒥᐅᑕᐅᕋᑦᑕᓚᐅᖅᓯᒪᒐᑦᑕ ᑕᐃᒪᙱᑦᑎᐊᖅᑐᖅ ᒫᓐᓇ ᐃᓪᓗᖃᐅᓕᕋᑦᓯ. ᐃᓛᖏᓛᓕ ᐊᑖᑕᑦᓯᐊᖅ ᑐᑭᓯᑦᓯᐊᕋᓛᑉᐸᓚᐃᙱᑦᑕᒋᓕ ᒫᓐᓇ ᖃᓄᐃᓗᒐᓱᐊᕋᓗᐊᕋᕕᒃᑭ ᐊᑖᑕᑦᓯᐊᖅ. ᐄ, ᒫᓐᓇ ᖃᓄᐃᓴᙱᑦᑎᐊᖅᑐᖓ ᑕᑉᐸᓂᒥᐅᑕᐅᕋᑦᑕ ᐅᕙᑦᓯᐊᕈ. ᑖᒃᑯᐊᖑᑦᑕᑐᐊᕈᑦᑕ ᕿᑐᕐᖓᖃᑎᒃᑲᓗ ᐊᒻᒪᓗ ᒪᓚᐃᔭᕈᑎᑯᓗᒐ ᐅᕙᓐᓄᓪᓛᒃᑯᑦ. ᐄ. ᐅᕙᓐᓄᑦ ᐸᓚᐅᒑᓘᕋᑦᑕᖅᑐᖅ. ᐸᓚᐅᒑ. ᐄ, ᐊᒻᒪᓗ ᑏᒥᐅᓪᓛᒃᑯᑦ. ᑏᑐᐊᐱᒃ. ᐊᒻᒪᓗ ᐃᕐᖑᑕᒃᑲᓗ ᐅᕙᓐᓂᒃ ᐅᓪᓛᒃᑯᑦ ᑐᐹᑦᓯᖃᑦᑕᕐᒪᑎᒃ. ᑕᐃᒪᐃᑉᐸᓚᐅᖅᓯᒪᔪᙱᒃᑲᓗᐊᖅᑐᓪᓕ ᐅᕙᑦᓯᐊᕈ. ᑐᑭᓯᕖᑦ, ᔮᓂ? ᐊᕼᐊᓗᓇ ᑐᑭᓯᑦᓯᐊᖅᑕᒋᑦ, ᐊᕼᐊᐃᓛ, ᐄ, ᐊᓱᓕ ᑐᑭᓯᑦᓯᐊᖅᑕᒋᑦ ᐊᑖᑕᑦᓯᐊᖅ, ᐊᒻᒪᑦᑕᐅᓕ ᑕᕝᕙᓂ ᐃᓪᓗᒥ ᐊᑦᑐᔪᐊᕌᖓᓚ ᐅᕙᓂ ᐃᓪᓗᒥ, ᐅᕙᓂᒃ ᐃᓪᓗᒥ ᖁᕕᐊᓱᑉᐳᒍᑦ, ᐊᕼᐊᐃᓛ, ᐊᒻᒪᑦᑕᐅᖅ ᖃᒻᒪᒥᐅᑕᐅᒐᓗᐊᕋ ᑕᕝᕙᓂ ᐃᓪᓗᒥᒐᒥᐅᑕᐅᒐᓗᐊᕈᑦᑕ, ᖁᕕᐊᓱᕕᔾᔪᐊᕆᐊᖅᑐᖅ ᐱᓐᓇᕋᓂ ᐃᓚᒌᑦᑐᐃᓐᓇᐅᔪᒍᑦ, ᐊᓪᓛᑦᑕᐅᖅ ᐊᕕᙵᐅᑉ ᐃᓪᓗᐊᓂ ᓱᓗᒃᑯᑖᒧᑦ ᓄᓇᐅᑉ ᐊᑖᓂ, ᐊᕼᐊᐃᓛ ᖃᓄᐃᑦᓴᙱᑦᓯᐊᖅᑐᖓ. ᐄ, ᑕᐃᒪᑦᑕ ᐃᓱᒪᐅᑎ ᔮᓂ, ᖃᐅᔨᒪᔪᑎᑦ, ᐅᕙᑦᓯᐊᕈ ᑕᐃᒪᐃᒍᓐᓃᖓ ᐅᕙᑦᓯᐊᕈ, ᒫᓐᓇ ᐃᓪᓗᖃᓕᕋᑦᑕ ᑕᕝᕙᓂ ᐃᓪᓗᑦᓯᐊᕚᓗᑦᓱᓂ. ᐅᐊᑲᓪᓚᖓ ᐃᓚᖏᓛᓕᓛ ᐊᑦᓱᕕᔾᔪᐊᕌᓗᒃ, ᐃᖅᑲᓇᐃᔭᖅᐸᓚᐃᒻᒪᖏᓛ ᖃᒻᒪᓕᐅᕐᓗᓂ. ᐊᒻᒪᑦᑕᐅᖅᑲᐃ ᓴᓇᒍᓐᓇᖅᑭᖅᑲᐃ, ᐊᕼᐊᐃᓛ ᖃᒻᒪᒥᖅᑲᐃ ᐊᑕᒍᓐᓇᖅᑐᒥᒃ ᐅᑭᐅᓕᒫᕌᓗᒃ ᐊᑖᑕᑦᓯᐊᖅ. ᐄ, ᖃᒻᒪᖃᑉᐸᖃᑦᑕᕈᒪᔪᖅ ᐅᑭᐅᙳᐊᓗᐊᒃᑯᓪᓗ. ᐊᐳᑎᐊᖃᑦᑕᓗᒍ ᐊᒻᒪᓗ ᐊᖑᑏᑦ ᓴᕕᒻᒧᑦ ᐊᑐᖃᑦᑕᓚᐅᖅᑐᐃᑦ. ᐊᐳᒻᒥ ᐃᓪᓗᕕᒐᓗᐊᖅᑐᑎᒃ. ᐄ, ᑕᐃᒪᐃᖃᑦᑕᓚᐅᔪᒍᑦ ᐅᑭᐅᒃᑯᑦ. ᐊᒻᒪᓗ ᑕᒫᓂ ᖃᐅᒪᐅᒃ, ᖃᒻᒪᐅᒃ ᓯᓚᑖ ᐱᔭᕋᐃᒻᒪᑦ ᐊᓄᕆᒻᒧᑦ ᐊᒻᒪ ᐆᒪᔪᒧᑦ ᐱᔭᑦᑕᐅᕙᓚᐅᖅᑐᑦ. ᐊᓱ. ᐄ, ᐊᒻᒪ ᐃᓇᖃᑉᐸᓪᓚᐃᙱᑦᑐᖓᓕ ᐃᕝᕕᑦ ᐊᕆᓲᖓᓂ ᔮᓂ. ᐊᕼᐊᐃᓛ, ᐊᕼᐊᐃᓛ ᑭᓯᐊᓂᖃᐃ ᐊᖏᔪᕕᔾᔪᐊᕐᔪᐊᕌᓗᒻᒥᖓᐃᖅᑲᐃ ᓱᓪᓗᓕᒃᑯᑖᓕᐅᕋᒪ ᑕ ᓄᓇᐅᑉ ᐊᑖᓂ, ᐊᒻᒪᑦᑕᐅᖅ ᑕᑭᔪᕕᔾᔪᐊᕌᓗᒃᑐᖃᐃ ᓱᓪᓗᒃᑯᑖᖅ, ᐊᒻᒪᑦᑕᐅᖅ ᐅᑭᐅᓕᒫᖃᐃᑦᑐᐊᓘᓂᖅᑲᐃ ᓯᓂᒍᓐᓇᖅᑭᓄᒃ, ᐋᕼᐊᐃᓛ, ᐊᑏᒍᓐᓇᓕᖅᑲᐃ ᓯᓂᒋᐊᖅᑐᖅ. ᐃᓛ, ᐱᖃᑎ, ᐃᓪᓗᖃᕆᐊᒪᓕ ᑕᒫᓕ ᐅᕙᓂ, ᐊᒻᒪᓗ ᓇᒧᕈᓘᔮᙱᔪᒥᑦᑐᐊᕌᓗᒃ ᑖᓐᓇ ᐃᓪᓗ, ᖃᓄᐃᓴᙱᑦᑖᓐᓄᒪ ᑕᑉᐸᓂᒥᐅᑕᐅᒐᕕᑦ, ᐊᒻᒪ ᑲᑐᖓᖃᑎᑯᓗᒃ, ᐊᒻᒪᓗ ᒪᓚᐃᔭᐅᑎᒐ, ᐅᓪᓛᒃᑯᑦ, ᐸᓚᐅᒑᓕᐅᖅᐸᒻᒪ ᐊᒻᒪᓗ. ᐄ, ᐸᓚᐅᒑᓕᐅᖃᑦᑕᖅᑐᐊᐱᒃ. ᐄ, ᐊᒻᒪ ᐃᕝᕕᑦ ᐊᒻᒪᓗ ᐃᕐᖑᑕᑯᓗᒃᑲ ᐅᓪᓛᒃᑯᑦ ᐅᕙᓂ ᑐᐹᑎᕙᒻᒪᑎᒃ. ᐄ, ᐋᕼᐊᐃᓛ. ᐄ, ᑕᐃᒪᐃᒃᑲᔭᙱᑦᑎᐊᖅᑐᖅ. ᑐᑭᓯᕖᑦ, ᔮᓂ? ᐋᕼᐊᓘᓇ ᑐᑭᓯᑦᓯᐊᖅᑐᖓ, ᐊᑖᑕᑦᓯ ᒫᓐᓇ ᑐᑭᓯᓕᖅᑯᖓ, ᐊᒻᒪᑦᑕᐅᖅ ᐅᕙᓂ ᐃᓪᓗᒥᐅᑕᐅᒍᒪᔪᖅᐹᓗᒃ ᐅᓇ, ᐃᓪᓗ ᐱᐅᒋᔪᕕᔾᔪᐊᕌᓗᒃ ᐃᓕᑦᓯᓐᓇᓕᒫᑦᓯᐊᖅ ᐊᒻᒪᑦᑕᐅᖅ ᖃᒻᒪᒥᐅᑕᐅᒐᓗᐊᕈ ᑕᕝᕙᓂ ᐃᓪᓗᕕᒐᒥᐅᑕᐅᒐᓗᐊᖅ, ᐅᕝᕙᓗ ᓇᕕᙵᐅ, ᐃᓪᓗᖓᓂᒥᐅᑕᐅᒐᓗᐊᕈᑦᑕ, ᖁᕕᐊᕕᔾᔪᐊᕆᐊᖅᑐᖓ ᐱᓐᓇᕋᓂ, ᐃᓕᓐᓂᒃ ᐱᐅᑦᓴᖅᑐᐹᓗᒃ ᐊᒻᒪᑦᑕᐅᖅ ᐃᓅᕋᑎᐊᐱᒃᑭᔪᖅ, ᖁᕕᐊᑉᐳᒍ ᐃᓪᓗᒥᐅᑕᐅᒍᑦ. ᐃᖃᓗᒃ. ᐃ. ᐃᖃᓗᒃ. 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 ᐃ. ᕼᐊᐃ ᓄᑕᖅᑲᑦ, ᑎᑎᕋᖃᑦᑕᕆᑦᑎ ᐅᕙᑦᑎᓐᓄᑦ ᖃᓄᖅ ᐃᓱᒪᕕᓯ ᑕᑯᒋᓇᐃᒃᑯᓐᓄᑦ. ᑕ. Angie, ᓱᒻᒪᐃᒃᑯᐊ ᑕᑯᒋᓇᐃᒃᑯᓐᓄᑦ ᑎᑎᕋᖁᑦᑕᖅᑭᒋᑦ? ᐊᐱᕆᑦᑎᐊᖅᐳᑎᑦ ᑯᑯ. ᑎᑎᕋᐅᔭᖃᑦᑕᖅᑕᓯ ᓴᖅᑭᑉᐸᑦ ᑕᒪᐅᖓ ᑕᑯᒋᓇᐃᒃᑯᓐᓄᑦ ᓴᖅᑭᑎᓛᖅᐸᕗᑦ. ᐅᐊᐃ, ᐊᕼᐋᐱ. ᑎᑎᕋᖃᑦᑕᖅᑕᓯ ᓴᖅᑭᑉᐸᑦ ᖁᐊᒃᑯᕕᕋᓛᓂᒃ ᓇᒃᓯᐅᑎᕋᔭᖅᐸᓯ. ᐅᐊᐃ, ᐊᕼᐋᐱ. ᑕᑯᑎᙳᐊᓪᓚᒋᑦ. ᐄ, ᐊᑏ, ᓯᐊᕈᐊᐃ. ᐅᐊᐃ, ᐊᑦᓯᕕᔾᔪᐊᕌᓗᒃ ᐅᓇ ᐱᐅᔪᖅ. ᑕᑯᒥᓇᑦᓯᐊᖅᑐᕕᖔᓗᒃ. ᐄ. ᐊᑏ ᓄᑕᖅᑲᐃᑦ ᑭᖑᕙᙱᓪᓗᓯ ᑎᑎᕋᖃᑦᑕᓕᕆᑦᑎ ᑕᑯᒋᓇᐃᒃᑯᓐᓄᑦ. ᑎᑎᕋᖃᑦᑕᕆᑦᓯ ᑕᑯᒋᓇᐃᒧᑦ, ᐃᓄᐃᑦ ᑕᑯᓐᓇᕋᑦᓴᓕᕆᔨᒃᑯᓐᓄᑦ, P.O. Box 700, ᐃᖃᓗᐃᑦ, ᓄᓇᕗᑦ, X0A 0H0. ᐅᕝᕙᓘᓐᓃᑦ ᖃᕆᓴᐅᔭᒃᑯᑦ ᑕᑯᓂᐊᕐᓗᒍ takuginai.ca. ᑎᑎᕋᖃᑦᑕᕐᓗᓯᓘᓐᓃᑦ kids@inuitbroadcasting.ca.